ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓢꓲꓽ ꓫꓬ ꓢꓴ ꓐꓴ ꓚꓱꓹ ꓐꓯ ꓟꓸ ꓖꓶˍ ꓟ ꓕꓲ ꓙꓲ ꓗꓪ ꓠꓬ ꓠꓴ ꓡ ꓡꓳ ꓒꓱ ꓗꓪ ꓚꓳꓸ ꓠꓲ ꓢꓲꓽ ꓫꓬ ꓟ ꓑꓳꓽ ꓡꓰ ꓠꓴ ꓚꓱꓹ ꓔꓯ ꓣꓳꓽ ꓢꓳ ꓓꓴ ꓬꓰ ꓡꓯ꓿ ꓬꓲ ꓠꓬ AD 354 ꓘꓳꓼ ꓗꓪ ꓑꓲ-ꓔꓲ ꓐꓯˍ ꓟ ꓩ-ꓣ-ꓢꓲ ꓟꓵꓽ ꓗꓪ ꓐꓣꓳ-ꓓꓽ ꓐꓯˍ ꓟ ꓡꓳ ꓒꓱ ꓗꓪ ꓛꓱꓽ ꓟꓳꓻ ꓫꓵꓽ ꓥ ꓪ꓿ ꓬꓲ ꓠꓬ ꓟꓲ ꓓꓳꓽ ꓙꓳˍ ꓟ ꓙꓲ-ꓢꓴ ꓢꓲꓽ ꓒ ꓐꓴ ꓠꓯꓸꓼ ꓗꓪ ꓟ ꓕꓲ ꓦꓲ ꓡ ꓞꓳ ꓗꓪ ꓐꓰ ꓫꓱꓸ ꓡ ꓟ ꓥ ꓡꓳ꓿ ꓑꓳ-ꓡꓲ-ꓠꓴ ꓠꓬ ꓟ-ꓡꓯ-ꓠꓲ-ꓬ ꓓꓯ ꓮꓸ-ꓓ ꓐꓯˍ ꓟ ꓠꓯꓸꓼ ꓗꓪ ꓟ ꓫꓵꓽ ꓤ ꓧꓪꓽ ꓤ ꓕꓲ ꓣꓳ ꓥ ꓡꓳ꓿ ꓐꓣꓳ-ꓓꓽ ꓡꓳ ꓒꓱ ꓗꓪ ꓬꓲ ꓠꓬ ꓢꓷꓸ ꓠꓲꓹ ꓢꓳ ꓢꓷ ꓬꓲ ꓔꓯ ꓟꓸ ꓖꓶ ꓢꓴ ꓟꓸ ꓒ ꓠꓬ ꓮꓳ-ꓢꓳ-ꓠꓲ-ꓳ ꓐꓯˍ ꓟ ꓥꓳꓽ ꓙꓱ ꓟꓴꓽ ꓗꓪ ꓐꓳ ꓒ ꓕꓲ ꓣꓳ ꓥ ꓡꓳ꓿ ꓖꓳ ꓡꓱ ꓢꓲ ꓠꓬꓲ ꓬꓲ ꓠꓬ ꓟꓸ ꓒ ꓐꓰ ꓛꓳꓽ ꓒꓯꓹ ꓗꓷ ꓡꓰ ꓢꓲ ꓠꓬꓲ ꓬꓲ ꓥꓯꓼ ꓟꓲ ꓕꓲ-ꓡꓲ-ꓳ-ꓫꓵꓽ ꓥꓳꓽ ꓙꓱ ꓟꓴꓽ ꓗꓪ ꓮꓽ ꓟꓬꓹ ꓔꓯ ꓬꓲ ꓐꓳ ꓗꓷꓳ꓿ ꓟꓲ ꓓꓳꓽ ꓙꓳˍ ꓟ ꓢꓲꓽ ꓑ ꓕꓲ ꓦꓲ ꓗꓪ ꓐꓰ ꓥ ꓟ ꓡꓰ ꓐꓰ ꓕꓲ ꓡꓰ ꓢꓲꓽ ꓒ ꓟꓲ ꓠꓯꓸꓼ ꓗꓪ ꓬꓲ ꓥꓯꓼ ꓟꓲ ꓟꓲꓽ ꓬꓰ ꓔꓬ ꓡꓳ꓿ AD 375 ꓘꓳꓼ ꓗꓪ ꓠꓬ ꓣꓳ-ꓟ ꓪꓸ ꓔꓲ ꓙꓵꓽ ꓢꓴ ꓮꓯ-ꓑ-ꓣ ꓖ-ꓓꓲ-ꓬ ꓡꓰ ꓬꓲ ꓔꓯ ꓣꓳ-ꓟ ꓙꓵꓽ ꓠꓲꓹ ꓕꓲ ꓠꓯꓸꓼ ꓗꓪ ꓢꓲꓽ ꓒ ꓟꓲꓽ ꓓꓽ ꓟ ꓥ ꓟ ꓗꓳ-ꓢꓳ ꓐꓯˍ ꓟ ꓢꓷꓸ ꓠꓲꓹ ꓖꓶ ꓢꓴ ꓠꓯꓸꓼ ꓗꓪ ꓟ ꓕꓲ ꓣꓳ ꓬꓲ ꓔꓯ ꓢꓲ ꓗꓷꓳ꓿ AD 377 ꓘꓳꓼ ꓗꓪ ꓢꓲ ꓔ ꓡꓳ꓿ ꓖꓳ ꓟ ꓡꓰ ꓐꓰ ꓕꓲ ꓡꓰ AD 380 ꓘꓳꓼ ꓗꓪ ꓠꓬ ꓬꓲ ꓔꓯ ꓲ-ꓔ-ꓡꓲ ꓖꓳ ꓟꓳꓸ ꓕꓲ ꓛꓲ ꓔꓲ ꓢꓲ ꓗꓪ ꓙꓳˍ ꓟ ꓗ-ꓑ-ꓠꓲ-ꓬ ꓟꓵꓽ ꓔꓯ ꓙꓲ-ꓢꓴ ꓢꓲꓽ ꓒ ꓐꓰ ꓬꓲ ꓔꓯ ꓕꓱ ꓡꓰ ꓢꓲ ꓔ ꓟ ꓥ ꓡꓳ꓿ ꓗ-ꓑ-ꓠꓲ-ꓬ ꓟꓵꓽ ꓗꓪ ꓠꓬ ꓠꓳ ꓡ ꓐꓯˍ ꓟ ꓡꓳ ꓒꓱ ꓜꓽ ꓜꓽ ꓗꓪ ꓠꓬ ꓢꓲꓽ ꓫꓬ ꓟ ꓩꓯ-ꓡꓲ ꓔꓯ ꓔꓵꓸ ꓟ ꓕꓲ ꓔꓶꓸ ꓙꓳˍ ꓡꓳ꓿ ꓖꓳ ꓕꓲ ꓘꓳꓸ ꓗꓪ ꓖꓳ ꓕꓲ ꓟꓵꓽ ꓗꓪ ꓟ ꓞꓳ ꓤ ꓐꓴ ꓠꓬ ꓢꓲꓽ ꓫꓬ ꓟ ꓩꓯ-ꓡꓲ ꓔꓯ ꓒꓵꓽ ꓗꓹ ꓬꓰˍ ꓟ ꓐꓰ ꓖꓳ ꓕꓲ ꓘꓳꓸ ꓗꓪ ꓪꓽ ꓘꓴ ꓦꓲ ꓫꓬꓼ ꓢꓲ ꓠꓲ ꓮ ꓕꓯ ꓥ ꓟꓲ ꓢꓲꓽ ꓫꓬ ꓟ ꓩꓯ-ꓡꓲ ꓔꓯ ꓒꓵꓽ ꓗꓹ ꓬꓰˍ ꓟ ꓡꓰ ꓟꓽ ꓞꓲ ꓪꓽ ꓘꓴˍ ꓟ ꓮꓽ ꓟꓬꓹ ꓬꓰˍ ꓡꓳ꓿ ꓖꓳ ꓡꓱ ꓢꓲ ꓢꓲꓽ ꓫꓬ ꓟ ꓑꓳ-ꓡꓲ-ꓠꓴ ꓬꓲ ꓖꓳ ꓕꓲ ꓘꓳꓸ ꓗꓪ ꓢꓲꓽ ꓒ ꓬꓰ ꓔꓬ ꓟ ꓙꓲꓽ ꓗꓪ ꓬꓲ ꓠꓬ ꓢꓲꓽ ꓫꓬ ꓟ ꓩꓯ-ꓡꓲ ꓔꓯ ꓒꓵꓽ ꓗꓹ ꓬꓰˍ ꓟ ꓔꓶꓸ ꓗꓪ ꓛꓲ ꓬꓲ ꓠꓬ ꓚ ꓚꓱꓹ ꓮꓽ ꓘꓶꓸ ꓙꓲ ꓠ ꓫꓬꓹ ꓖꓶ ꓗꓷꓳ꓿ ꓖꓳ ꓟ ꓡꓰ ꓟꓽ ꓞꓲ ꓠꓳ ꓡ ꓐꓯˍ ꓟ ꓡꓳ ꓒꓱ ꓜꓽ ꓜꓽ ꓗꓪ ꓥ ꓟꓲ ꓫꓸ ꓢꓴ ꓟꓶꓽ ꓢꓴ ꓙꓲ ꓟꓽ ꓘꓴ ꓢꓴ ꓪꓽ ꓘꓴ ꓠꓹ ꓟ ꓐꓰ ꓶ ꓕꓲ ꓔꓶꓸ ꓥ ꓟꓲ ꓬꓲ ꓡꓲꓽ ꓫꓬꓹ ꓗꓷꓳ꓿ AD 383 ꓘꓳꓼ ꓗꓪ ꓠꓬ ꓣꓳ-ꓟ ꓪꓸ ꓔꓲ ꓖ-ꓣ-ꓓꓲ-ꓬ ꓠꓬ ꓩ-ꓣ-ꓢꓲ ꓟꓵꓽ ꓡꓲ-ꓬꓳ ꓡꓳ ꓒꓱ ꓗꓪ ꓢꓳ ꓡꓰ ꓢꓰꓼ ꓗꓷ ꓟ ꓗꓷ ꓡꓰ ꓢꓲ ꓠꓬꓲ ꓑꓳ-ꓡꓲ-ꓠꓴ ꓥ ꓟꓲ ꓟꓲ-ꓡ ꓖꓪ ꓡ ꓙꓰ ꓢꓲ ꓕꓶꓽ ꓬꓲ ꓐꓶꓹ ꓢꓳ ꓚ ꓠꓹ ꓟ ꓬꓲ ꓢꓯꓼ ꓕꓵꓼ ꓗꓷꓳ꓿ ꓬꓲ ꓢꓳ ꓬꓰˍ ꓟ ꓠꓬ ꓢꓲꓽ ꓫꓬ ꓟ ꓮꓸ-ꓐꓣꓳ-ꓢ ꓢꓷꓸ ꓠꓲꓹ ꓕꓶꓽ ꓦꓲ ꓗꓪ ꓬꓲ ꓢꓳ ꓬꓰˍ ꓟ ꓔꓯ ꓡꓳꓸ ꓟꓳˍ ꓡꓳ꓿ AD 384 ꓘꓳꓼ ꓖꓽ ꓡꓯꓼ ꓖꓽ ꓙꓲ ꓗꓪ ꓠꓬ ꓬꓲ ꓠꓬ ꓐꓳ-ꓓꓯ ꓗꓪ ꓕꓲ ꓧꓪꓹ ꓡ ꓡ ꓢꓲ ꓖꓳ ꓕꓲ ꓘꓴꓸ ꓗꓪ ꓕꓲ-ꓣꓷ-ꓤ-ꓢꓲ-ꓬ ꓡꓰ ꓬꓲ ꓡꓯꓼ ꓒꓯꓹ ꓝꓸ ꓔ ꓡꓳ꓿ ꓕꓲ-ꓣꓷ-ꓤ-ꓢꓲ-ꓬ ꓠꓬ ꓦ ꓕꓲ ꓑꓳꓹ ꓔꓯ ꓢꓲ ꓗꓪ ꓮꓽ ꓘꓶꓸ ꓢꓯꓼ ꓕꓵꓼˍ ꓟ ꓙꓲ-ꓢꓴ ꓢꓲ ꓤ ꓐꓴ ꓕꓲ ꓦꓲ ꓗꓳꓹ ꓡꓳ ꓗꓪ ꓟ ꓥ ꓡꓳ꓿ ꓬꓲ ꓠꓬ ꓐꓽ-ꓢꓲ-ꓡꓳ-ꓠ ꓡꓳ ꓒꓱ ꓗꓪ ꓐꓰ ꓥ ꓡꓳ꓿ ꓖꓳ ꓕꓲ ꓙꓵꓹ ꓗꓪ ꓑꓳ-ꓡꓲ-ꓠꓴ ꓬꓲ ꓬꓲꓼ ꓔꓯ ꓒꓴ ꓤ ꓫꓵ ꓤ ꓟꓽ ꓖꓴ ꓡ ꓐꓷˍ ꓠꓬ ꓢꓰꓼ ꓓꓴ ꓥꓴ ꓐꓲ ꓕꓲ ꓡꓰ ꓚꓳꓹ ꓔ ꓟ ꓕꓱ ꓡꓰ ꓗꓷ ꓡ ꓡꓳ꓿ ꓖꓳ ꓟ ꓠꓬ ꓬꓲ ꓔꓯ ꓟꓲ ꓠꓯ ꓗꓪ ꓟ ꓒꓴ ꓤ ꓫꓵ ꓤ ꓠꓬ ꓜꓰꓻ ꓞꓹ ꓟ ꓟꓽ ꓙꓳ ꓐꓯˍ ꓟ ꓬꓲ ꓔꓯ ꓢꓷꓸ ꓡꓰ ꓝꓲˍ ꓟ ꓗꓷ ꓡꓰ ꓢꓲ ꓠꓬꓲ ꓬꓲ ꓥ ꓟꓲ ꓐꓳ-ꓓꓳ ꓗꓪ ꓟ ꓔꓲ ꓒ ꓓꓽ ꓟ ꓓꓯ-ꓒꓲ-ꓠꓴ ꓡꓯꓼ ꓒꓯꓹ ꓗꓪ ꓬꓲ ꓥ ꓟꓲ ꓖꓳ ꓓꓱ ꓔꓲ ꓔ ꓟ ꓔꓯ ꓘꓳ ꓣꓴ ꓗꓷꓳ꓿ ꓖꓳ ꓡꓱ ꓢꓲ ꓠꓬꓲ ꓬꓲ ꓦꓲ ꓢꓲ ꓟ ꓐꓰ ꓬꓲ ꓠꓬ ꓢꓲ-ꓑꓰ ꓗꓴꓷꓼ ꓗꓪ AD 390 ꓘꓳꓼ ꓕꓯ ꓚꓲ ꓡꓳ꓿ ꓖꓳ ꓡꓱ ꓥ ꓟꓲ ꓖꓳ ꓕꓲ ꓘꓴꓸ ꓗꓪ ꓛꓲ ꓡ ꓕꓯ ꓦꓲ ꓦꓬꓼ ꓓꓰꓽ ꓡꓳˍ ꓟ ꓬꓲ ꓤ ꓠꓴ ꓠꓬ ꓫꓵꓻ ꓢꓲ ꓬꓲ ꓠꓬ ꓟꓲ ꓠꓯ ꓚꓱꓹ ꓔꓯ ꓟꓳꓸ ꓡꓳ ꓗꓷ ꓠꓹ ꓟ ꓬꓲ ꓓꓵꓽ ꓙ ꓗꓷꓳ꓿ ꓖꓳ ꓡꓱ ꓢꓲ ꓠꓬꓲ ꓬꓲ ꓦꓲ ꓢꓲ ꓟ ꓐꓰ ꓬꓲ ꓠꓬ ꓦ ꓕꓲ ꓒꓳꓹ ꓔꓯ ꓢꓲ ꓗꓪ ꓢꓯꓼ ꓕꓵꓼ ꓠꓹ ꓟ ꓐꓰ ꓶ ꓓꓵꓽ ꓙ ꓢꓲ ꓠꓬꓲ ꓪꓽ ꓘꓴ ꓢꓯꓼ ꓕꓵꓼˍ ꓟ ꓜꓴ ꓗꓪ ꓬꓲ ꓪꓽ ꓠꓬ ꓓꓵꓽ ꓢꓲ ꓠꓲ ꓪꓽ ꓘꓴ ꓢꓯꓼ ꓕꓵꓼˍ ꓡꓳ꓿ ꓖꓳ ꓡꓱ ꓢꓲ ꓠꓬꓲ ꓑꓳ-ꓡꓲ-ꓠꓴ ꓠꓽ ꓠꓲ AD 393 ꓟꓽ ꓥ ꓐꓷˍ ꓠꓬ AD 394 ꓘꓳꓼ ꓗꓪ ꓬꓲ ꓠꓬ ꓑ-ꓣꓷ-ꓢꓲ-ꓐꓲ-ꓔ ꓐꓯˍ ꓟ ꓟꓸ ꓟꓲ ꓚˍ ꓟ ꓙꓵꓽ ꓪ ꓔꓯ ꓘꓳ ꓣꓴ ꓗꓷꓳ꓿ ꓐꓽ-ꓢꓲ-ꓡꓳ-ꓠ ꓡꓳ ꓒꓱ ꓗꓪ ꓟ ꓔꓲ ꓒ ꓓꓽ ꓟ ꓥ ꓟ ꓡ-ꓑꓬꓴ ꓡꓯꓼ ꓒꓯꓹ ꓗꓪ ꓙꓲ-ꓢꓴ ꓦꓵꓻ ꓑꓯꓼ ꓦꓬꓼ ꓠꓬꓲ ꓗꓪ ꓘꓳ ꓣꓴ ꓗꓷꓳ꓿ ꓢꓲꓽ ꓫꓬ ꓟ ꓑꓳ-ꓡꓲ-ꓠꓴ ꓠꓬ ꓐꓽ-ꓢꓲ-ꓡꓳ-ꓠ ꓡꓳ ꓒꓱ ꓗꓪ ꓔꓬ ꓠꓲꓹ ꓟꓽ ꓫꓵ ꓢꓲ ꓠꓲ ꓬꓲ ꓠꓬ AD 395 ꓘꓳꓼ ꓗꓪ ꓬꓲ ꓦꓲ ꓢꓲ ꓟ ꓐꓰ ꓕꓲ ꓪꓺꓼ ꓢꓲ-ꓑꓰ ꓗꓪ ꓚꓳꓸ ꓠꓲ ꓗ-ꓑ-ꓠꓲ-ꓬ ꓟꓵꓽ ꓥ ꓟ ꓠꓳ-ꓡ ꓡꓳ ꓒꓱ ꓜꓽ ꓜꓽ ꓗꓪ ꓡꓽ ꓡ ꓡꓳ꓿ ꓖꓳ ꓕꓲ ꓗꓳꓸ ꓗꓪ ꓬꓲ ꓦꓲ ꓢꓲ ꓟ ꓥ ꓟꓲ ꓖꓳ ꓗꓪ ꓫꓵꓻ ꓪ꓿ ꓖꓳ ꓡꓱ ꓢꓲ ꓠꓬꓲ ꓑꓳ-ꓡꓲ-ꓠꓴ ꓠꓬ ꓖꓳ ꓕꓲ ꓗꓳꓸ ꓗꓪ ꓔꓲ ꓒ ꓒꓬꓱꓼ ꓡ ꓢꓲ ꓠꓬꓲ ꓬꓲ ꓠꓬ ꓬꓲ ꓦꓲ ꓢꓲ ꓟ ꓕꓯ-ꓣꓷ-ꓢꓲ-ꓬ ꓔꓯ ꓚꓲꓸ ꓟꓶ ꓓꓴ ꓪꓽ ꓘꓴ ꓦꓲ ꓓꓽ ꓕꓲ ꓟ ꓥ ꓟꓲ ꓬꓲ ꓡꓰ ꓕꓱ ꓕꓲ ꓘꓴꓸ ꓗꓪ ꓫꓬꓼ ꓗꓷꓳ꓿ ꓬꓲ ꓠꓬ ꓙꓲ-ꓢꓴ ꓢꓲꓽ ꓒ ꓬꓲꓻ ꓠꓬꓲ ꓢꓴ ꓕꓲ ꓣꓳ ꓥ ꓟ ꓪꓴꓸ ꓠꓬꓲ ꓠꓲ ꓒꓴ ꓤ ꓫꓵꓻ ꓤ ꓙꓳˍ ꓟ ꓮꓽ ꓙꓵ ꓗꓪ ꓐꓰ ꓪꓽ ꓘꓴ ꓦꓲ ꓓꓽ ꓕꓲ ꓟ ꓔꓯ ꓬꓲ ꓫꓬꓼ ꓗꓷ ꓟ ꓥ ꓡꓳ꓿ ꓖꓳ ꓡꓱ ꓢꓲ ꓠꓬꓲ AD 408 ꓘꓳꓼ ꓐꓰ 410 ꓘꓳꓼ ꓠꓬꓲ ꓖꓴ ꓚ ꓗꓪ ꓢꓲꓽ ꓫꓬ ꓟ ꓑꓳ-ꓡꓲ-ꓠꓴ-ꓢꓲ ꓠꓬ ꓔꓲ ꓒ ꓓꓽ ꓕꓱ ꓡꓰ ꓗꓷ ꓡꓰ ꓓꓴ ꓟ ꓔꓯ ꓡꓳꓸ ꓟꓳˍ ꓡꓳ꓿ AD 410 ꓘꓳꓼ ꓗꓪ ꓠꓬ ꓬꓲ ꓔꓯ ꓠꓳ ꓡ ꓡꓳ ꓒꓱ ꓤ ꓤ ꓗꓪ ꓟ ꓔꓲ ꓒ ꓓꓽ ꓕꓱ ꓡꓰ ꓢꓲ ꓚꓰ ꓔ ꓟ ꓔꓯ ꓡꓳꓸ ꓟꓳˍ ꓡꓳ꓿ ꓖꓳ ꓕꓲ ꓘꓴꓸ ꓗꓪ ꓬꓲ ꓠꓬ 20 ꓘꓳꓼ ꓛꓲ ꓪꓴ-ꓢ ꓟꓲꓽ ꓔꓯ ꓟꓰ ꓗꓷꓳ꓿ ꓬꓲ ꓠꓬ AD 431 ꓘꓳꓼ 6 ꓦ ꓟ 22 ꓠꓬꓲ ꓕꓯ ꓫꓵꓻꓳ꓿ ꓠꓳ ꓡ ꓡꓳ ꓒꓱ ꓗꓪ ꓟ ꓢꓲꓽ ꓫꓬ ꓟ ꓑꓳ-ꓡꓲ-ꓠꓴ-ꓢꓲ ꓠꓬ ꓪꓽ ꓘꓴ ꓦꓲ ꓗꓪ ꓮꓽ ꓞꓰꓽ ꓓꓶꓽˍ ꓟ ꓫꓸ ꓛꓲ ꓓꓶꓽˍ ꓟ ꓕꓱ ꓡꓱ ꓫꓵꓽ ꓔꓯ ꓬꓲ ꓡꓰ ꓬꓲ ꓪꓴꓸ ꓔꓴ ꓢꓷꓸ ꓜꓳꓽ ꓡ ꓟ ꓚꓱꓹ ꓔꓯ ꓡꓳꓸ ꓟꓳˍ ꓡꓳ꓿ ꓖꓳ ꓟ ꓪꓴꓸ ꓠꓬꓲ ꓠꓲ ꓖꓳ ꓕꓲ ꓟꓵꓽ ꓗꓪ ꓮꓽ ꓞꓰꓽ ꓓꓶꓽˍ ꓟ ꓫꓸ ꓛꓲ ꓓꓶꓽˍ ꓟ ꓮꓽ ꓞꓰꓽ ꓟꓽ ꓥ ꓐꓯ ꓫꓸ ꓛꓲ ꓕꓱ ꓟ ꓔꓯ ꓡꓰ ꓐꓯ ꓥ ꓐꓯ ꓠꓬ ꓫꓸ ꓛꓲ ꓔꓯ ꓠꓳ ꓡ ꓫꓸ ꓛꓲ ꓠꓳ ꓡ ꓮꓽ ꓞꓰꓽ ꓐꓰ ꓕꓱ ꓡꓰ ꓟꓬꓱ ꓖꓶ ꓔ ꓟ ꓔꓯ ꓡꓳꓸ ꓟꓳˍ ꓡꓳ꓿ ꓖꓳ ꓟ ꓡꓰ ꓟꓽ ꓞꓲ ꓢꓲꓽ ꓫꓬ ꓟ ꓑꓳ-ꓡꓲ-ꓠꓴ-ꓢꓲ ꓠꓬ ꓬꓲ ꓠꓬ ꓥꓳꓽ ꓙꓱ ꓟꓴꓽ ꓗꓪ ꓮꓽ ꓟꓬꓹ ꓔꓯ ꓥ ꓟꓲ ꓐꓳ ꓔ ꓢꓲ ꓠꓲ ꓖꓳ ꓟ ꓠꓬ ꓞꓳ ꓤ ꓮꓽ ꓟꓬꓹ ꓔꓯ ꓪꓴ-ꓢ ꓠꓯꓸꓼ ꓗꓪ ꓛꓲ ꓡꓰ ꓝꓲˍ ꓟ ꓕꓶꓽ ꓮꓽ ꓟꓬꓹ ꓔꓯ ꓥ ꓟꓲ ꓬꓲ ꓡꓰ ꓐꓳ ꓦ ꓟ ꓔꓯ ꓡꓳꓸ ꓟꓳˍ ꓡꓳ꓿ ꓖꓳ ꓟ ꓪꓴꓸ ꓠꓬꓲ ꓠꓲ ꓖꓳ ꓕꓲ ꓟꓵꓽ ꓗꓪ ꓔꓬ ꓟ ꓞꓳ ꓤ ꓐꓴ ꓮꓽ ꓙꓵ ꓠꓬ ꓢꓲꓽ ꓫꓬ ꓟ ꓑꓳ-ꓡꓲ-ꓠꓴ-ꓢꓲ ꓔꓯ ꓮꓸ ꓓꓲꓽ ꓟꓲ ꓓꓳꓽ ꓙꓳˍ ꓟ ꓮꓸ ꓓꓲꓽ ꓒꓵꓽ ꓓ ꓟ ꓡꓽ ꓞꓳ ꓕꓲ ꓣꓳ ꓐꓰ ꓕꓱ ꓡꓱ ꓢꓳꓽ ꓢꓲ ꓠꓲ ꓬꓲ ꓔꓯ ꓮ ꓕꓯ ꓥ ꓟꓲ ꓟꓲ ꓓꓳꓽ ꓖꓶ ꓔꓬ ꓟ ꓥ ꓐꓷ꓾ ꓒꓵꓽ ꓗꓹ ꓬꓰ ꓔꓬ ꓟ ꓥ ꓐꓷ꓾ ꓠꓬꓲꓸ ꓠꓬꓲ ꓗꓪ ꓛꓲ ꓬꓲ ꓔꓯ ꓒꓵꓽ ꓗꓹ ꓬꓰ ꓔꓬ ꓟ ꓚꓱꓹ ꓔꓯ ꓟꓳꓸ ꓡꓳꓸ ꓟꓳˍ ꓡꓳ꓿ ꓟꓸ ꓟꓲ ꓔꓯ ꓔꓴ ꓗꓪ ꓠꓽ ꓢꓲ ꓓꓴ ꓥꓳ꓿ ꓡꓯꓼ ꓐꓰ ꓫꓬꓹ ꓮꓽ ꓟꓬꓹ ꓖꓶ ꓓꓴ ꓬꓰ ꓡꓯ꓿